Hi guys. ꯑꯩꯈꯣꯏꯅ ꯉꯁꯤ ꯁꯥꯟꯅꯒꯗꯕ ꯒꯦꯝꯁꯤ ꯑꯩꯈꯣꯏꯅ ꯕꯣꯇꯜ ꯎꯪꯕꯗ ꯃꯇꯣꯟꯅ ꯇꯥꯕ ꯃꯤꯗꯨꯗ ꯄꯦꯟꯅ ꯌꯦꯛꯇꯨꯅ ꯁꯥꯟꯅꯒꯗꯕꯅꯤ꯫ ꯑꯩꯈꯣꯏ ꯃꯃꯥꯏꯗ ꯄꯦꯟꯅ ꯌꯦꯛꯇꯣꯏꯕ꯫ ꯍꯧꯔꯁꯤꯀꯣ ꯒꯦꯝꯗꯣ꯫ Social distance. Let's play. ꯑꯩꯅ ꯍꯥꯟꯅ ꯀꯥꯕꯁꯦ ꯅꯨꯡꯉꯥꯏꯗꯤ ꯅꯨꯡꯉꯥꯏꯇꯦ꯫ Oh, no, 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 no. Oh, no, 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 no. Oh, no, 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 no. Let's begin. Oh. Oh, no, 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 no. Oh, no, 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 no. ꯑꯗꯣ ꯃꯌꯦꯛꯇꯤ ꯊꯣꯛꯇꯤ ꯊꯣꯛꯄ꯭ꯔꯥ ꯅꯪ ꯏꯁꯤꯕ? ꯑꯩꯗꯤ ꯃꯌꯦꯛꯇꯤ ꯁꯨꯡꯎ ꯎꯗ꯭ꯔꯦ꯫ ꯄꯥꯝꯕꯤ ꯃꯈꯥꯗ ꯏꯁꯤꯔꯥ? ꯌꯦꯡꯁꯦ꯫ ꯌꯦꯡꯒꯦ ꯅꯪꯒꯤꯁꯦ꯫ ꯉꯥꯏꯈꯣ, ꯎꯗꯦ, ꯎꯗꯦ, ꯌꯦꯡꯒꯦ꯫ ꯎꯗꯦꯅꯦ ꯅꯪꯒꯤꯕ꯫ ꯌꯥꯔꯦ꯫ ꯎꯈ꯭ꯔꯣ꯫ ꯌꯥꯔꯦ, ꯌꯥꯔꯦ꯫ ꯑꯣ, ꯌꯦꯛꯄꯤꯔꯣ꯫ ꯑꯗꯣ ꯅꯪꯒꯤ ꯃꯥꯏꯁꯤ ꯌꯥꯝ ꯐꯖꯔꯦ, ꯑꯗꯣ ꯉꯥꯏꯍꯥꯛꯇꯪ ꯀꯦꯃꯦꯔꯥ ꯃꯥꯏ ꯁꯣ ꯇꯧꯕꯤꯔꯣ꯫ ꯑꯩ ꯃꯌꯥꯝꯅ ꯌꯥꯝ ꯌꯦꯡ꯫ ꯌꯥꯔꯦ, ꯌꯥꯔꯦ꯫ Jam lan thu tiki. ꯇꯥꯔꯦ, ꯇꯥꯔꯦ꯫ Ti ta. ꯑꯣꯏꯔꯝꯃꯦ, ꯁꯤꯗꯤ ꯅꯪ ꯈꯔ ꯉꯥꯡꯈꯠꯂꯗꯤ ꯐꯒꯗꯧꯕꯅꯤ꯫ ꯑꯃꯃꯨꯛ ꯆꯪꯒꯦ꯫ ꯃꯃꯤꯠꯇꯗꯤ ꯌꯥꯝ ꯀꯟꯅ ꯌꯦꯡꯉꯨꯀꯣ, ꯃꯤꯠ ꯅꯨꯡꯉꯥꯏꯔꯣꯏ꯫ ꯍꯧꯖꯤꯛ ꯃꯊꯟ, ꯑꯣ, ꯀꯩꯅꯣ, ꯍꯧꯖꯤꯛ ꯁꯤ ꯃꯊꯟꯇ ꯉꯥꯏꯔꯦ꯫ ꯌꯦꯛꯄꯁꯦ ꯑꯗꯨ ꯍꯧꯖꯤꯛ ꯃꯥꯒꯤ ꯇꯔꯟ ꯇꯥꯕ ꯌꯦꯡꯁꯦ꯫ ꯍꯧꯖꯤꯛ ꯃꯊꯟꯇ ꯎꯍꯜꯂꯦ ꯃꯥ꯫ ꯌꯦꯡꯁꯦꯕ, ꯃꯊꯟꯗꯒꯤ ꯇꯥꯕ ꯌꯦꯡꯕꯗꯣ꯫ ꯑꯁ, ꯑꯩꯉꯣꯟꯗ ꯇꯥꯍꯜꯂꯅꯤ ꯃꯥꯗꯤ ꯈꯪꯉꯦ꯫ Oh, no, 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 no. ꯑꯣ, ꯃꯥꯒꯤ ꯇꯔꯟ ꯇꯥꯈ꯭ꯔꯕ? ꯌꯥꯝ ꯈꯔ ꯅꯛꯅ ꯀꯩꯅꯣ ꯇꯧꯁꯦ ꯃꯥꯏ꯫ ꯃꯤ ꯎꯗꯦꯕꯀꯣ, ꯑꯗꯨꯅ ꯁꯦ ꯀꯦꯃꯦꯔꯥ ꯃꯃꯥꯡꯗ, ꯀꯦꯃꯦꯔꯥ ꯃꯃꯥꯡꯗ ꯐꯖꯅ ꯌꯦꯡꯉꯨ꯫ ꯌꯦꯡꯉꯨ, ꯑꯗꯨꯒ ꯀꯩ ꯁ꯭ꯇꯥꯏꯜ ꯌꯦꯛꯄ ꯌꯦꯡꯉꯁꯦ ꯃꯌꯥꯝ꯫ ꯃꯥꯗꯤ ꯂꯥꯁꯇ ꯇꯥꯕꯅꯤ, ꯃꯥꯒꯤꯗꯤ ꯈꯔ ꯆꯥꯎꯇꯛꯅ ꯐꯖꯅ ꯌꯦꯛꯄꯤꯈ꯭ꯔꯦ꯫ ꯍꯦ, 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 ꯃꯥ, ꯆꯪ, ꯆꯪ, ꯌꯦꯡꯉꯨ꯫ ꯌꯥꯔꯦ, ꯌꯥꯔꯦ, ꯈꯔ ꯌꯦꯛꯈ꯭ꯔꯦ꯫ No, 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 no. No, no, no. Ba sindura namre. As. Ei maise balloon malam mane. No, no, no. Asa kaya yek na mo ye su khang de. Bindo. No, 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 no. Bye bye. Video si nungai biradi like ꯇꯧꯕꯤꯌꯨ, share ꯇꯧꯕꯤꯌꯨ, subscribe ꯇꯧꯕꯤꯌꯨ. Video sida ꯑꯩꯈꯣꯏꯅ ꯁꯣꯏꯈꯤꯕ ꯌꯥꯎꯔꯁꯨ comment ꯗ ꯇꯧꯕꯤꯌꯨ꯫